ᓄᓇᕕᒻᒧᑦ ᕿᒻᒦᑦ ᐃᑎᖅᑎᑕᐅᒐᓱᐊᖅᑎᓗᒋᑦ ᒪᑭᕝᕕᒃ ᑭᒃᑲᑐᖅᑐᖅ ᐃᓄᑐᐃᓐᓇᓂᒃ ᓄᓇᕕᒻᒥᐅᓂᒃ ᑐᑭᑖᓚᐅᖅᓯᒪᔪᖅ 2000-ᖑᑎᓪᓗᒍ ᓄᓇᕕᒻᒥ ᕿᒧᑦᓯᒃᑯᑦ ᓱᑲᓕᐅᑎᓂᐅᒐᔭᖅᑐᒥ ᓄᓇᓕᑦᑎᒍᑦ ᐊᖅᑯᓵᕐᓗᓂ. ᐊᓯᖏᓐᓄᑦ ᐱᓇᓱᐊᕐᕕᐅᔪᓄᑦ ᓴᐳᒻᒥᔭᐅᑦᓱᑎᒃ 2001-ᒥ ᐃᕙᒃᑲᖅ ᓴᖅᑭᑎᑕᐅᓕᓚᐅᖅᓯᒪᔪᖅ. 2020-ᖑᓕᖅᑎᓗᒍ ᑕᒪᑐᒪ ᐊᑑᑎᖃᑦᑕᓯᒪᓂᖓ ᐊᒥᓱᓂᒃ ᐱᓂᐊᕐᓂᑕᖃᖅᓯᒪᔪᖅ, ᕿᖕᒦᑦ ᕿᒧᓕᕋᒥᒃ ᑕᐃᒪᐃᓲᖑᒻᒪᑕ. ᐅᖓᕙᒥ ᓄᓇᕕᒻᒥ ᓄᓇᒥ ᐊᖏᔪᒻᒪᕆᐊᓗᒻᒥ ᕿᒧᑦᓯᑐᑦ ᑎᑭᐅᖅᑲᓕᖅᑐᑦ ᑲᖏᖅᓱᒧᑦ. ᕿᖕᒦᑦ ᒥᐅᒃᑰᕙᓗᖏᑦ ᑐᓴᖅᓴᐅᓕᖅᑐᑦ ᐅᓪᓛᒥ ᐃᑦᔨᓕᖅᑐᐸᓪᓚᒥ. ᕿᒧᑦᓯᓚᖓᓕᖅᑐᑦ ᐃᖏᕐᕋᖃᑦᑕᓗᑎᒃ ᓯᕕᑐᔪᒥᒃ ᑕᖃᓇᖅᑐᒥᒃ ᓄᓇᓕᓐᓅᖃᑦᑕᓗᑎᒃ. ᑎᑭᒐᒥᒃ ᕿᒧᑦᓯᑏᑦ ᐅᓯᖏᐊᕆᐊᖃᓲᑦ ᐱᐅᓕᓂᐊᒐᕐᒥᓂᒃ ᖃᖓᑦᑕᔫᒥᑦ, ᕿᖕᒥᖃᐅᑎᑦᓴᒥᓂᒃ, ᖃᒧᑎᒥᓂᒃ ᕿᖕᒥᒥᓂᓪᓗ. ᓄᓇᓕᒻᒨᑐᐊᕋᒥᒃ ᕿᒻᒥᒥᓂᒃ ᓄᓇᓕᐅᑉ ᓯᓚᑖᓅᕆᓲᑦ ᐸᕝᕕᓴᖅᑕᐅᓂᐊᙱᒪᑕ. ᐅᑭᐅᖅᑕᑐᒥᐅᖑᒋᐊᒥᒃ ᐃᓄᑐᐃᓐᓇᐃᑦ ᖃᐅᔨᒪᔭᖓᑦ ᓯᓚ ᐱᐅᔫᑦᓴᐃᓇᖅᑲᔭᙱᒋᐊᖓᓂᒃ. ᑕᐃᒪᐃᓐᓂᑯᖓᓄᑦ ᐊᓐᓄᕌᖃᑦᓯᐊᕆᐊᖃᓲᑦ ᕿᖕᒥᒥᓂᓪᓗ ᓂᕆᑎᑦᓯᓯᐊᖃᑦᑕᕆᐊᖃᖅᓱᑎᒃ ᐱᑦᓯᐊᓗᒋᓪᓗ. ᑕᒃᑲᓂ ᐊᕐᕌᒍᒥ ᐃᕙᒃᑲᑐᑦ ᑲᖏᖅᓱᒥ ᐃᖏᕐᕋᓯᓛᖅᑐᑦ ᑲᖏᖅᓱᐊᓗᑦᑐᐊᒧᑦ ᐅᖓᒻᒧᐊᒌᕐᓗᑎᒃ. ᒥᑦᓴᐅᓵᖅᓱᒍ 419.6 kilometres ᓯᕕᑐᓂᓕᒃ ᐱᒋᐊᕐᓂᖓᓂᒃ ᐃᓱᖓᓄᑦ. ᓯᑕᒪᐅᒻᒪᑕ ᐃᕙᒃᑲᑐᐃᑦ ᐃᓛ ᒪᕐᕉᓈᖅᑎᓱᑎᒃ. ᓯᑕᒪᐅᒻᒪᑕ ᐱᐅᓕᓂᐊᕋᒃᑲᓗ ᑕᓪᓕᒪᐃᑦ ᓲᕐᓗ ᐱᐅᓕᓂᐊᕋᐃ ᑲᒪᕆᔭᒃᑲ. ᐅᓪᓛᑕᒫᑦ, ᐅᓐᓄᐊᑕᒫᑦ, ᐅᓪᓗᑕᒫᑦ, ᑕᐃᒪᙵᑦ ᓯᓚᒧᑦ ᑭᓯᐊᓂ ᓄᖅᑲᖓᑦᑕᐅᑦᑕ ᓄᖅᑲᖓᑦᓱᑕ. ᐃᔅᑎᐊᕋᐃ ᐃᕙᒃᑲᑐᐃᑦ ᑕᐃᒪᙵᓕᒫᕋ ᐊᒃᐸᖏᖅᑐᑦ, ᐅᓪᓚᑐᑦ, ᕿᒻᒥᓕᕆᔪᑦ, ᐱᐅᓕᓂᐊᕆᔭᕐᒥᔪᐃᑦ ᐊᓄᖓ ᓯᒃᑯᐸᑕ ᒥᖅᓱᖃᑦᑕᑐᑦ. ᑕᑯᒋᐊᖅᑳᓚᐅᖅᑕ ᖃᓄᐃᓘᓲᖑᒻᒪᖔᑕ ᑕᒪᒃᑯᐊ ᐱᓂᐊᕐᓂᐅᓚᖓᔪᑦ ᐊᑑᑎᒋᐊᓚᐅᖅᑎᓇᒋᑦ. ᕿᒧᑦᓯᑏᑦ ᑲᑎᒪᖅᑳᓲᑦ ᓱᑲᓕᐅᑎᒋᐊᓚᐅᕋᑎᒃ. ᑭᖑᓂᖓᒍᑦ ᑲᑎᓐᓂᐊᑕᕗᑦ ᓄᓇᓕᒻᒥ ᓂᕆᖃᑎᒌᓕᖅᐸᑕ ᐱᙳᐊᑎᑕᐅᓗᑎᓪᓗ. Hey. Tony, Tony. All right, all seven teams are here. Survey ᑕᑉᐸᓂᐊᖅᑳᕈᒥ ᐃᓚᖓᐅᑦᓯᐊᕌᓗᒻᒪᑕ. ᐊᓕᐊᓇᓕᕆᕗᖅ. ᓯᕗᓕᖅᑎᒃ ᐅᓇ ᖃᐃᓯᒪᒻᒪᑦ, ᓂᓪᓕᐊᐱᕈᒪᓯᒪᒻᒪᑦ, ᓂᓪᓕᑲᐃᓐᓇᓯᔪᑦ. ᓄᐊ. ᑕᒪᐅᓈᕈᒪᓐᓂᕋᑦᓯ ᓱᒪᐃᓐᓇ ᐅᐱᒐᓱᒃᑲᐃᓐᓇᓱᒥᐅᑦ. ᑲᔪᖅᑕᐅᒍᒪᒍᑦᓯ ᐊᑎᓐᓇᐅᓛᖓᑦᑕ ᑕᒫᓃᓐᓂᓱᓐᓂ ᓂᕆᒃᑲᐃᓐᓇᕋᒻᒥᐅᓱᑕᓗ ᐊᐃᑦᓯᐊᓂᐊᖁᔨᒍᑦ, ᐱᙳᐊᑦᓯᒐᓛᖅᑯᓐᓂᐊᓱᑕᓗ ᑎᑭᓯᒪᔪᓂᒃ ᐊᑯᓂᐅᙱᑦᑐᖅ. ᐊᑯᓂᐅᓱᒍ ᓱᒪᐃᓐᓇ ᐃᓚᒃᑲ ᑕᒫᓃᙱᒻᒪᑕ ᑲᑎᓐᓇᔪᖃᑎᒍ ᐃᓚᖏᑦ ᐊᐃᑉᐸᖃᕈᒪᖅᑲᐅᒐᓗᐊᖅᑐᖓ ᑐᙵᓱᑦᓯ ᑲᓪᓚᐃᑦᓱᒥ ᐃᓄᒻᒪᕆᒻᒥᒃ ᓄᖃᑲᐃᓐᓇᙱᒻᒪᑦ. ᑐᙵᓱᑦᓯᐊᓚᖓᕗᓯ, ᐃᓄᒃᑲᓯᐊᓛᖅᑯᓯ, ᐊᐃᓐᓱᐊᓗᑦᑐᐊᒧᑦ ᑕᐅᕗᖓ ᑐᕌᕋᑦᓯ, ᐊᑯᓂᒐᓚ ᐃᓄᒃᑲᓚᖓᓕᑦᓱᐊᒥᒐᑦᓯ, ᖃᐅᔨᒪᐃᓐᓇᕋᓱᐊᖅᑕᓚᖓᕗᒍᑦ ᐃᑦᓯᓂ. ᐅᑯᒻᒥ ᖃᐅᑦᓴᖃᓪᓗᐊᙱᓐᓇᒪ ᑲᔪᖅᑕᐅᒍᒪᒍᑦᓯ ᐊᑎᓐᓇᐅᓚᖃᑦᑕᓛᖓᑦᑕ ᑲᑎᓐᓂᓱᒍ ᖃᑦᓯᐊᖃᑦᑕᓚᖓᕗᓯ. ᐅᑯᒻᒥ ᒪᕆᐊᓗᒃ. ᑖᓐᓇᓗ ᒫᑭ ᓂᓪᓕᑲᐃᓐᓇᓯᒻᒥᔪᖅ ᒪᑭᑉᐱᑯᓂ ᐱᓯᒪᑦᓱᓂ ᑎᑭᓯᒪᖃᑕᐅᓗᙳᐊᕌᓗᒻᒪᑦ ᑐᙵᓱᑦᑎᑕᐅᕈᒻᒥᔪᖅ. ᓇᑯᕐᒦᒃᑭᓐᓯ, Mr. Mayor, ᑲᖏᖅᓱᒥᐅᑦ, ᑕᐃᒫᓪᓚᕆᐊᓗᒃ ᑐᙵᓱᑦᑎᑕᐅᒐᑦᑕ ᓇᑯᕐᒦᒃ, ᑎᑭᑦᑐᐃᓐᓇᑦᓯᐊᕌᓘᒐᑦᓯ, ᐃᕙᒃᑲᓚᖓᔪᐃᑦ, ᐱᓐᓇᕈᓯ, ᑕᒪᐅᔪᙱᒐᖅᑐᑐᐃᓐᓇᐅᓛᖓᒐᓗᐊᖅᑐᓯ ᑭᓯᐊᓂ ᐃᑭᑦᑑᔮᓚᖓᑦᑕᖏᓐᓇᓯ, ᐃᓄᑐᐃᓐᓇᐃᑦ ᐃᓗᖅᑯᓯᓪᓚᕆᐊᓗᒋᓯᒪᔭᖓᓂᒃ, ᐊᖑᑏᓪᓗ ᐱᖁᑎᓪᓚᕆᐊᓗᒋᓯᒪᔭᖏᓐᓂᒃ ᑕᑯᑦᓴᐅᑎᑦᓯᒋᐊᓪᓚᓛᖓᒐᑦᓯ ᐃᓱᒪᐃᓐᓇᓗᑐᐊᓗᒃ ᐅᐱᓐᓇᕈᓯ. ᑖᒃᑯᐊᓗ ᐃᑲᔪᖅᑎᒋᓚᖓᔭᕗᑦ ᐱᓇᓱᐊᖅᑐᓚᕆᐊᓘᖃᑦᑕᑐᐃᑦ ᑕᑯᖃᑦᑕᒥᒐᒃᑭᑦ, ᑕᑯᓐᓇᐅᔮᖅᑎᑐᐃᓐᓇᒐᓚᐅᖃᑦᑕᓱᖓ, ᐃᓚᒋᔭᐅᒋᐊᒥ ᐃᓱᒪᐃᓐᓇᓗᑐᐊᓗᒃ ᐱᒍᓱᒃᑯᖓ, ᑲᖏᖅᓱᐊᓗᒃᑐᐊᒧᓪᓗ ᑕᐃᑲᓂ ᐃᓱᓕᑉᐱᖃᓛᕋᑦᓯ ᐅᑕᖅᑭᓛᖅᑯᒍᑦ. ᐃᓚᐅ ᖃᓄᓕᒫᖅ ᐃᑲᔪᖅᓯᒍᓐᓇᑐᐊᕈᑦᑕ ᑖᒃᑯᐊ ᐱᓇᓱᑦᑎᓚᕆᐊᓗᕗᑦ ᐊᑭᓐᓯ Nathan, ᐱᓇᓱᑦᑏᓪᓗ Marshall Johnny, ᒫᑯᓯᒃᑯᑦ Daniel ᑖᕕᑎ, Billy Dan, ᔮᔨ, ᔮᔪᓇ, ᔮᔨ. ᐃᑦᓯᐊᖅ, ᓅᒪ, ᓯᖓᖅᑎᒃ. ᐄᑦᑐ ᐃᓛᓃᙱᑦᑐᖅ ᐊᒻᒪᓗ ᐱᐊᕆ. ᔮᒫᒃᓗ ᐱᓇᓱᑦᑎᕗᑦ ᕿᒧᑦᓯᖃᑦᑕᓯᒻᒥᔪᕉᖅ. ᐃᓱᒪᐃᓐᓇᓗᑐᐊᓗᒃ ᑲᑐᑦᓯᖃᑎᒌᑦᓯᐊᓚᖓᕙᓗᒐᑦᓯ, ᓇᓪᓕᐊᒍᑐᐃᓐᓇᓯᐊ ᐃᓱᐃᓪᓕᐅᒍᑦᓯ ᐅᖃᖃᑦᑕᓚᖓᕗᓯ, ᐃᓱᕿᒍᓐᓇᕕᓕᒫᑦᓯᓄᑦ ᐊᑦᔨᓕᐅᕆᔪᒍᓪᓗ ᑖᓐᓇ, ᓇᒻᒥᓂᕆᑦᓱᒍ ᑕᒫᓃᖃᑖᐱᒃ Felix. ᐅᖃᐅᓯᑦᓴᖃᑐᐊᕈᑦᓯ ᑲᙳᓱᖃᑦᑕᓛᖓᒐᓯ, ᓇᑯᕐᒦᒪᕆᐊᓗᒃ ᐲᑕᓗ Peter Boy ᑎᑭᒍᓐᓇᓗᒃᑯᖃᑕᐅᒻᒥᔪᖅ ᐃᕙᒃᑲᖃᑕᐅᖃᑦᑕᓯᒪᒻᒥᓱᓂ ᒪᕐᕉᕕᖅᑰᓱᓂ ᐊᐃ. ᐊᐅᒃᑲ. ᑲᖏᖅᓱᐊᓗᒃᑐᐊᓕᐊᖃᑦᑕᓯᒪᔪᑎᑦ ᒪᕐᕉᕕᑦᓱᑎᑦ ᑭᓯᐊᓂ 10-ᕕᑦᓱᑎᑦ. ᐊᐃ, 10-ᓪᓗ ᐊᑕᐅᓯᕐᓕᕕᑦᓱᓂ ᐃᕙᒃᑲᖃᑕᐅᓯᒪᓂᑰᓕᖅᑐᖅ. ᓇᑯᕐᒦᒃ ᑎᑭᓯᒪᖃᑕᐅᒻᒥᒐᕕᑦ. ᑕᐃᒫᑑᒻᒪᑦ, ᐃᓚᒌᑦᓯᐊᓚᖓᕗᒍᑦ, ᓇᑯᕐᒦᒃ. ᐊᕼᐊᐃ. ᓇᑯᕐᒦᒃ ᑲᑎᓕᕐᒥᒐᑦᑕ, ᐊᕐᕌᒍᑕᒫᖅ ᑕᑯᑎᓲᖑᕙᒐᑦᑕ. ᐱᖁᔭᐃᑦ ᑲᑎᙵᓚᐅᔪᒐᑦᑕ ᒪᑭᕝᕕᒃᑯᓐᓂ, ᕿᒧᑦᓯᑎᓐᓂ ᐃᓚᖃᖅᓱᑕ ᑲᑎᙵᓚᐅᔪᒐᑦᑕ ᑳᐱᓐᓇᒥᑐᖅᑐᐊᓘᑲᐃᓐᓇᕗᑦ. ᑕᐃᓐᓇ ᑖᒃᑯᐊ ᖃᒧᑏᑦ measuring tape-ᒥᒃ ᐳᐃᒍᕐᓂᕋᒫᓯ 14 to 16 feet-ᖑᒋᐊᓖᑦ ᖃᒧᑏᑦ. ᓱᖅᑳᑎᕈᑎᒥᒃ ᐳᐃᒍᕐᓂᕋᒫᓯ. ᑕᐃᒃᑯᐊ ᐅᓈᕐᓗ ᑑᕐᓗ ᐃᒻᒥᒎᕆᐊᓖᑦ. ᐊᑕᐅᓯᐅᒋᐊᖃᙱᑦᑐᖅ, ᐅᓈᑐᐃᓐᓇᐅᒋᐊᖃᙱᑦᑐᖅ, ᑑᖃᕐᓗᓂ ᑕᐃᒪᐃᑦᑑᒋᐊᖃᙱᑦᑐᖅ. ᐅᓈᕐᓗ ᑑᕐᓗ ᐃᒻᒥᒎᕆᐊᓖᑦ, 5 feet ᑕᑭᓂᖃᕆᐊᓖᑦ ᑑᖅ, ᐃᓛ ᐅᓈᖅ. ᑕᐃᒫᑦᓴᐃᓐᓇᖅ ᑑᖅ, ᑕᐃᒪᐃᓕᖓᔪᖅ ᑖᒃᑯᐊ ᐊᓪᓚᓯᒪᔪᖅ. ᑕᐃᒃᑲᓂ, inspection sheet. ᔮᔨ ᐱᑕᓗ Billy Dan ᖃᐅᔨᒪᔭᖅᑐᑎᑦ ᑕᐃᓐᓇ ᐃᓚᑰᒻᒪᑦ, tarp ᐊᓪᓚᓯᒪᙱᑦᑐᖅ. ᑕᐃᒃᑲᓂ inspection sheet. The tarp is not written down. ᐃᓚᕆᐊᓕᕋ. Okay. ᐊᕼᐊ. ᒫᓂ ᐊᓪᓚᓯᒪᔪᖅ. ᒫᓂ ᐊᓪᓚᓯᒪᙱᑦᑐᖅ. ᕿᒧᑦᓯᑎᓂ ᐅᖃᐅᑎᒋᕈᒪᕗᖓ, ᐃᕿᐊᓱᔭᖃᓲᖑᒻᒪᑦ ᐃᒫ ᑕᓯᐊᖅᑐᐊᒥᐊᑐᑎᒍ ᑎᓇᓲᖑᒻᒪᑕ ᐃᓚᖏᑦ ᕿᒥᕐᕈᔭᐅᒋᐊᒥᒃ. ᑕᒃᑲᓂ ᐊᕐᕌᒍᒥ ᐃᕿᐊᓱᑐᖃᖁᔨᙱᓱᖓ. ᐊᒻᒪᓗ, ᐃᑲᔪᖅᑏᑦ complain ᓈᒻᒪᓴᙱᕙᓪᓛᖃᑦᑕᓯᒪᑦᓱᑎᒃ ᕿᒻᒥᓕ ᐃᑲᔪᙱᑦᑐᐊᕐᒪᑦ ᕿᒥᕐᕈᔪᖃᖅᖢᒍ. ᐃᑲᔪᖅᑎᒋᓂᓴᐅᖃᑦᑕᓛᖁᔨᕗᖓ. ᐃᑭᓕᒋᐊᖅᓯᒪᑦᓱᑎᓪᓗ, ᐅᓯᒋᐊᓕᔅ ᐃᑭᓕᒋᐊᖅᓯᒪᒻᒪᑕ ᐊᑯᓂᒋᓂᖅᓴᐅᖃᑦᑕᓛᕈᓐᓇᔪᒍᑦ. Billy Dan-ᓗ ᔮᔨ ᐱᑕᓗ ᐃᑲᔪᖃᑦᑕᓛᕐᒥᔪᖅ ᕿᒥᕐᕈᒋᐊᖃᓕᕈᑦᑕ. ᓛᕐᒪᑎᒃ ᖃᐅᔨᒪᓛᖅᑯᓯ ᕿᒧᑦᓯᓗ 7-ᑐᐃᓐᓇᐅᓱᑎᒃ, ᑕᒪᐅᙱᐊᖅᑐᑐᐃᓐᓇᒪᑕ ᐊᑯᓂᓗᐊᖃᑦᑕᓛᖅᑐᓴᐅᙱᑦᑐᖅ. ᕿᒥᕐᕈᒋᐊᖃᕐᓂᕗᖅ ᐃᑭᓕᒋᐊᖅᓯᒪᒻᒪᑕ. ᐊᕐᕌᓂ ᓵᓚᖃᓚᐅᔪᖅ ᐃᒃᑯᐊ ᐅᐃᓕᓗ ᑭᓐᓗ ᓵᓚᖃᓚᐅᔪᖅ. ᕿᒧᑦᓯᑐᓯ ᐃᓘᓐᓇᑎᐅᙱᑦᑐᖓ ᕿᓄᖓᔭᖃᖃᑦᑕᓯᒪᒐᑦᑕ, ᕿᓄᖓᐅᑎᑦᓱᑎᒃ ᑕᒪᓐᓇ ᐃᑉᐱᒋᔭᐅᑦᓯᐊᖁᒻᒥᓱᒍ, ᑲᒪᒋᐅᑎᑦᓯᐊᓗᓯ. ᐱᖁᔭᓂᒃ ᐅᒃᑯᓂᖓ ᐊᓪᓚᓯᒪᔭᓂᒃ ᒪᓕᑐᐃᓐᓇᓚᖓᒐᑦᑕ, ᐋᖅᑭᒋᐊᕆᔨᙱᒻᒪᑦ ᐃᒪᐃᓘᓚᙱᓐᓇᑦᑕ ᑖᒃᑯᐊ ᑲᑎᙵᐅᑎᒋᔭᓚᐅᔪᒐᑦᑎᒋ, ᑖᒃᑯᐊ ᐊᑐᑐᐃᓐᓇᓚᖓᔭᕗᑦ ᓇᓗᓇᖃᑦᑕᓂᐊᙱᒻᒪᑦ. Okay. ᖃᐅᔨᒪᔭᑐᖃᓘᒻᒪᑕ ᓄᑖᖑᓪᓗᐊᖁᙱᓐᓇᑦ. ᐊᒥᓲᓪᓗᐊᙱᒻᒪᑕ ᓄᑖᑦ. ᖃᐅᔨᒪᒋᑦᓯ. ᐅᖃᐅᓯᖃᓪᓗᐊᙱᓐᓇᒪ ᐊᐱᖅᓱᕈᒪᒍᑦᓯ ᐊᐱᖅᓱᐊᓗᒃᑕᓂᐊᕋᑦᓯ. ᓇᑯᕐᒦᒃ. ᐊᓕᐊᓇᖅᑐᖅ, ᐊᓕᐊᓇᓲᖑᒻᒪᑦ ᕿᒧᑦᓯ. ᐃᓛ, ᐃᓄᑦᑎᑐᑦ ᐅᖃᐅᓯᖅᓯᓕᕋᑦᑕ ᐊᓕᐊᓇᐃᓲᖑᒐᑦᑕ, ᐃᕙᒃᑲᓛᙱᓐᓇᑦᓯ ᕿᒻᒦᑦ ᑭᓯᐊᓂ ᐃᕙᓕᕋᓲᖑᒻᒪᑕ, ᐃᕙᒃᑲᓲᑐᒻᒪᑕ ᕿᒻᒦᑦ, ᕿᒧᑦᓯᓛᖅᑯᓯᓕ. ᓱᑲᓕᐅᑎᓛᖅᑐᓯ ᕿᒧᑦᓯᒃᑯᑦ. ᐃᕙᒃᑲᓛᙱᑐᓯ. ᓇᙳᐊᕈᒪᑐᐃᓐᓇᕆᕗᖓ ᐅᖃᐅᓯᕗᑦ ᑐᑭᕈᑉᐸᓕᐊᒻᒪᑦ. All right, ᓇᑯᕐᒦᒃ. Good job. ᕿᒧᑦᓯᓚᖓᔪᐃᑦ. Willie Kane ᐊᒻᒪᓗ Ken Labbé, ᑕᓯᐅᔭᕐᒥᐅᒃ. ᐊᒻᒪᓗ ᐅᓇ Daryl ᐃᒪᒃ ᑖᒃᑯᐊ ᓄᖅᑲᓚᐅᕐᒪᓂ ᐲᖅᑑᒃ, Sandy ᔮᑲᓗ, Willie ᖁᓪᓕᐊᓗᒃ, ᑲᖏᖅᓱᔪᐊᕐᒥᐅᒃ. ᓄᐊ ᐅᕿᑦᑐᒃ, ᔭᓄ ᔮᑲ. ᔮᓂᒻᒪᕆᒃ ܒᐅᓐ, Peter ᐊᖑᑎ ᓄᕙᓕᙵᖅ. Eric Peter ᐃᑦᑐᑲᓪᓚᒃ, ᔮᑯᓯ ᐊᒪᒪᑦᑐᐊᖅ. ᐃᓵᖃᑦᑕᓗᓯ ᐊᑦᓯᓕᐅᖅᑕᐅᒐᑦᓯ. ᐊᐃᓴ ᓱᕈᓯᓛᖅ, ᐊᐃᐱᓕ ᖁᒫᓗᒃ. Yeah. ᐊᒻᒪᓗ ᔮᔨ ᖃᐅᒃᑲᐃ, ᑎᒧᑎ ᐊᕐᓇᑐᖅ ᑰᑦᓱᐊᒥᐅᒃ. ᑖᓐᓇ ᓄᑲᖅᓯᐹᖅ 16 ᐅᑭᐅᓂᒃ. Willie Kane ᐃᑦᑐᑕᐅᕗᑦ. ᐅᓐᓄᒃᐸᑦ ᓂᕆᒻᒫᑦᑕᐅᓚᖓᒐᑦᑕ ᐅᐸᓗᖅᑕᐃᑦᓯᐊᓚᖓᕗᓯ. ᑖᕙᓂ ᐊᑦᓯᓕᐅᖅᑕᐅᓗᓯᓗ ᑕᑉᐸᐅᖓ ᐊᑎᓯᑦ ᐅᖃᖅᑕᐅᓗᑎᒃ ᑕᑉᐸᐅᖓ ᓴᐃᖁᔭᐅᖃᑦᑕᓚᖓᒐᑦᓯ. ᐊᒻᒪᓗ ᓴᕙᐅᓚᖓᒐᑦᓯ ᑕᑉᐸᓂ ᐊᕐᕌᒍᒥ ᐃᒫᒃ ᑐᑭᑖᓚᐅᖅᑐᒍᑦ, each team ᐊᑕᐅᓯᕐᒥ support staff-ᖃᓛᖅᑐᐃᑦ. ᐃᒃᑯᐊ ᐃᓄᒻᒪᕆᑦᑕᕗᑦ Willie-ᓗ ᓅᒪᓗ ᐊᑕᐅᓯᕐᒥ ᑲᑐᖅᑎᓪᓗᒋᑦ. ᐅᑯᐊ ᐅᕕᕋᕐᓂᓴᐃᑦ ᐊᑕᐅᓯᐅᓈᖅᑎᑐᓂᒃ ᑲᒪᓛᖅᑐᖅ. ᐃᒪᐃᓕᖓᔪᒥᒃ ᑐᑭᑖᓚᐅᖅᑯᒍᑦ. ᐊᒧᓪᓚᔭᐅᓚᖓᔪᓯ ᐃᓄᐃᑦ ᑕᑯᓐᓇᑎᓪᓗᒋᑦ ᐅᓐᓄᒃᐸᑦ, ᑭᓇᒥᒃ ᐱᓇᓱᑦᑎᖁᑎᖃᓚᖓᒻᒪᖔᑦᓯ. ᑭᓇᒃᑯᓂᒃ support staff-ᖃᓚᖓᒻᒪᖔᑦᓯ ᐊᒧᓪᓚᔭᐅᓚᖓᔪᓯ ᐱᙳᐊᕕᐊᓗᒻᒥ ᐃᓄᐃᑦ ᑕᑯᓐᓇᑎᓪᓗᒋᑦ. ᒪᐃᑦᑐᖓᓕ numbers-ᖏᑦ. Numbers-ᖏᓪᓗ ᐋᑎᕇᕐᓗᒋᑦ ᐊᒧᓚᐅᕆᖃᑦᑕᓚᖓᒐᑦᑕ ᖃᐅᔨᒪᓚᖓᔪᓯ. ᖃᓄᖅ number one-ᖑᓚᖓᔪᓯ. ᐊᕼᐊ. ᐱᙳᐊᕕᒻᒥ. ᐱᙳᐊᕕᒻᒥ. ᐊᕼᐊ. ᐱᒋᐊᕐᓂᕋᓚᖏᑦ ᑕᐃᓐᓇ ᐊᒧᓚᐅᖅᑳᑐᖅ ᓯᕗᓪᓕᐸᐅᓛᖅᑐᖅ. 2 minutes-ᓂᒃ, ᓱᓪᓗᓂ. ᐃᖅᑲᓴᖃᑦᑕᓚᖓᔪᐃᑦ. ᑕᐃᒪᐃᓕᖓᓛᖅᑐᖅ. ᐱᓇᓱᑦᑏᓪᓗ ᐊᑐᑦᓯᐊᖏᓐᓇᖃᑦᑕᓚᖓᕗᓯ ᐃᒪᐃᑦᑐᓂᒃ ᐳᐃᒍᖅᑕᐃᓕᖃᑦᑕᓚᖓᕗᓯ. ᐊᐃ. ᕿᒧᑦᓯᑏᓪᓗ. ᕿᒧᑦᓯᑏᓪᓗ. Okay. ᐊᒻᒪᓗ ᓂᕿᓂᒃ ᐊᐅᓪᓚᑎᑦᓯᒋᐊᖃᓲᖑᒻᒥᒐᑦᓯ ᕿᒧᑦᓯᑏᑦ ᓄᓇᓕᓐᓄᑦ ᐊᐅᓪᓚᑎᑲᑦᑕᕆᐊᓕᓯ ᐊᑎᖃᙱᑐᐊᕐᒪᑕ ᓇᓗᓇᖅᓯᖃᑦᑕᓚᐅᕋᒪ ᒪᕐᕌᓂ ᐊᑎᖃᑦᓯᐊᖃᑦᑕᖁᔨᓚᖓᑦᓱᖓ cargo-ᒃᑯᑦ ᐊᐅᓪᓚᑎᑦᓯᒋᐊᖃᓕᑐᐊᕈᒪ ᖃᐅᔨᒪᑦᓯᐊᖃᑦᑕᓂᐊᕋᒃᑭᑦ. ᓇᒧᙵᓚᖓᒻᒪᖔᑦᑕᓗ ᖃᐅᔨᒪᑎᑕᐅᑦᓯᐊᖃᑦᑕᓚᖓᕈᒪᑦᓱᖓ. ᕿᒻᒥᓯ ᓂᕿᖏᑦ cargo-ᕆᐊᖃᓕᖅᐸᑕ. ᑐᓗᕐᒥᐅᕕᓯᓗ ᓄᓇᓕᓐᓂ ᑎᑭᑐᐊᕈᑦᓯ ᐃᓚᖓᑐᐊᕈᑦᓯ, ᐅᑯᓄᖓ ᓅᑲᐃᓐᓇᖁᖓ ᓚᓚᐅᑦᓯᐊᖃᑦᑕᓛᕈᒪᑦᓱᖓ, ᑕᐃᒃᑯᐊ ᐊᑭᓕᖅᑐᕇᑦᓴᐅᑎᒋᑦᓯᐊᖃᑦᑕᓛᕋᑦᑎᒋᑦ ᑐᓗᕐᒥᐅᕕᓯ. ᐃᓕᑦᓯᓗ ᑐᓗᕐᒥᐅᑲᓪᓚᑐᕕᓂᐅᕈᑦᓯ ᐱᓇᓱᑦᑏᑦ ᑕᐃᒫᑦᓴᐃᓇᖅ ᐅᖃᐅᑎᔭᐅᑦᓯᐊᖃᑦᑕᕈᒪᓗᖓ. ᐊᕐᕌᒍᑕᒫᖅ ᑕᐃᒪᐃᓲᖑᒻᒪᑕ ᓄᓇᕕᐅᑉ ᒪᓕᖃᑕᐅᓚᖓᕗᒍᑦ ᐃᕙᒃᑲᓕᑐᐊᕈᑦᓯ, ᐃᕙᒃᑲᓂᖅ ᐱᒻᒪᕆᐅᑎᑕᐅᓲᖑᒻᒪᑦ ᖃᐅᔨᒪᒐᓱᐊᖃᑦᑕᓂᐊᖅᑐᒍᑦ ᓇᓃᒻᒪᖔᑦᓯ ᖃᐅᔨᒪᒐᓱᐊᕈᑎᓂᒃ ᐊᑐᕐᓗᒋᑦ. ᑖᒃᑯᐊ ᑐᓂᐅᖅᑲᓚᖓᔭᕗᑦ ᐃᓕᒋᓐᓂᐊᑕᓯ ᐊᑐᐃᓐᓇᐅᓕᒍᑦᓯ ᑭᓯᑦᓯᒍᑏᑦ 1, 2, 3, 4, 5, 6, 7. ᖃᐅᑕᒫᖅ ᑲᑎᖓᓯᑐᐊᕈᑦᑕ ᐃᑭᖃᑦᑕᒋᐊᓕᓯ ᓄᖅᑲᑎᓪᓗᒋᑦ ᐅᓪᓗᖅ ᐊᓂᒍᖅᐸᑦ ᖃᐅᔨᒪᔪᐃᓐᓇᐅᖁᒐᑦᓯ ᖃᓄᖅ ᐊᑐᖅᑕᐅᓲᖑᒻᒪᖔᑕ. ᐊᕐᕌᓂ ᐊᑐᓚᐅᔪᒻᒥᒐᑦᓯᒋᑦ ᐊᑐᒍᓐᓇᒥᑦᓱᒋᓪᓗ ᐃᑲᔪᖅᑕᐅᒋᐊᖃᕈᑦᓯ ᐅᓐᓄᖅ ᖃᐃᑦᑐᐊᕈᒃᑭᑦ ᐃᑲᒪᐅᑎᓕᐅᖅᑎᒋᐊᓕᓯ. ᐊᐃᑉᐸᖓᓐᓂᐅᓚᐅᖅᑎᓇᒍ ᐊᐱᒋᐅᑎᑦᓴᖃᕈᑦᓯ ᖃᐅᑉᐸᑦ ᐅᓐᓄᓪᓘᓐᓃᑦ ᑕᑯᒋᐊᖅᑕᐅᒍᓐᓇᓚᖓᕗᖓ ᕿᒥᕐᕈᖃᑎᒌᒍᓐᓇᓂᐊᕋᑦᑕ. ᓇᓗᑐᐊᕈᑦᓯ Nathan ᐃᓕᓴᐃᒍᓐᓇᓯᐊᖅᑐᖅ. ᑖᒃᑯᓂᖓ ᖃᓄᖅ ᐊᑐᕆᐊᒥᒃ. ᑕᐃᒃᑯᐊ ᐃᕙᒃᑲᖃᑕᐅᕆᐅᖅᑐᐃᑦ ᐃᓕᓴᖅᑕᐅᒍᓐᓇᓯᐊᖅᑯᓯ Nathan-ᒧᑦ. ᕿᒧᑦᓯᕆᐅᓚᖓᔪᐃᑦ ᖃᑦᓯᑭᐊᖅ ᑕᐃᒪᐃᑦᑐᒥᓂᖅ ᑲᑕᔾᔭᖃᑦᑕᓚᐅᕐᒪᑕ ᐃᑉᐱᒍᔅᓯᐊᓛᖅᑯᓯ. ᐅᓇ ᐱᓪᓚᕆᐊᓘᓚᖓᓚᓯ ᓇᓃᒻᒪᖔᑦᓯ ᕿᒥᕐᕈᓚᐅᓚᖓᕋᑦᓯ ᓇᓂᓯᓚᕐᔪᐊᓕᒫᒥ. Okay. ᑕᐃᒪᙵ charge-ᓯᒪᑦᓯᐊᖏᓐᓇᕆᐊᓕᒃ. ᐅᑯᓇᓂ ᓇᑦᓴᕆᐊᓖᑦ ᐅᑯᐊᒍᒻᒪᑕ, ᕿᒧᑦᓰᑦ ᓇᑦᓴᕆᐊᓕᒃ ᐅᕙᓃᑦᑐᖅ page 8. ᑖᒃᑯᐊ ᐃᓚᑰᑐᐊᖅᐸᑕ 1 minute penalty-ᑕᖃᕐᒪᑕ ᖃᐅᔨᒪᓚᖓᕗᓯ ᐃᓚᑰᒋᐊᖃᙱᑦᑐᖅ ᓇᑦᓴᕆᐊᓕᓯ. ᐅᓇ penalty-ᕈᑎᐅᓲᖑᒻᒥᔪᖅ, ᐱᑕᖃᙱᑐᐊᕐᒪᑦ. ᖃᑦᓯᕕᑦᓴᑎᑭᐊᖅ ᐱᑕᖃᙱᑐᐊᖃᑦᑕᓚᐅᔪᖅ ᕿᒧᑦᓰᑦ ᑕᐃᒪᐃᑦᑐᓂᒃ. ᐃᑉᐱᒋᑦᓯᐊᓚᕆᐊᓗᒋᐊᓕ, ᐅᖄᓚᕕᐅᖃᑦᑕᓲᖑᒻᒥᒐᑦᑕ, ᐃᓚᓯᓐᓄᑦ. ᐃᓐᓇᓱᔪᖅ ᐊᕙᓃᑐᐃᓐᓇᑐᖅ ᓚᔪᒐᓗᓐᓄᑦ. ᑕᒪᑐᒪᓂ ᑲᑕᐃᑦᑕᐃᓛᖅᑯᓯ. You can also ᑖᒃᑯᐊ ᐊᑐᕐᓗᒋᑦ ᖃᐅᔨᒪᐅᑎᒍᓐᓇᒥᔪᓯ, ᐅᖄᖃᑎᒌᒍᓐᓇᑕᑦᓯ, ᐅᕙᑦᑎᓄᓪᓘᓐᓃᑦ ᐆᑦᑐᒐᐅᑎᒋᓪᓗᒍ, ᐱᓇᓱᑦᑎᒨᓕᖓᔪᑦ ᐊᓪᓚᒍᑏᑦ. Make sure you're careful with these. They're very ᑖᒃᑯᐊ ᐊᑭᑐᔪᒐᑕᐅᒻᒪᑕ, ᓂᐅᕕᐊᒋᔭᐅᓚᐅᔪᑦᓱᑎᒃ ᐊᑐᓂ $600-ᓂᒃ ᐊᑭᖃᖅᑎᓗᒋᑦ. ᐃᑉᐱᒋᑦᓯᐊᕆᐊᖃᓚᖓᔭᓯ, ᐊᕐᕌᒍᒃ ᐊᑐᖅᑕᐅᒋᐊᖃᓛᕐᒥᒪᑕ, ᑕᒪᓐᓇ ᐅᕙᑦᑎᓄᑦ ᐱᒻᒪᕆᐅᔪᖅ. ᐊᒻᒪᓗ ᐊᑐᓂ ᐅᐃᒪᓇᖅᑐᓯᐅᑎᖃᕆᐊᖃᖅᓱᓯ. ᐃᑲᔪᖅᑎᓕᒫᑦ ᐃᓚᐅᑎᓪᓗᒋᑦ ᐱᑕᖃᙱᑯᑦᓯ ᑕᑯᓂᐊᖅᑕᐅᒍᓐᓇᑐᒍᑦ ᕿᒧᑦᓯᑏᑦ ᐊᐃᑦᑐᑕᐅᕇᖅᐸᑕ ᐊᐃᑦᑐᑕᐅᓂᐊᕋᑦᓯ. ᑐᓂᔭᐅᓚᐅᕐᒥᔪᒍᑦ ᖃᒥᑦᓯᕕᓐᓂᑦ ᐃᑉᐱᐊᔪᒻᒥᐅᑕᐅᑦᓱᓂ ᓄᓇᓕᒻᒧᑦ ᑎᑭᒍᑦᓯ ᓈᕕᖃᑦᑕᒍᓐᓇᑕᑦᓯ. ᓱᐴᒍᑎᕕᓂᓯ ᓄᓇᒨᔭᓛᙱᒻᒪᑕ. ᕼᐃᒻᒥᖃᐅᑎᖃᕐᒥᔪᒍᑦ ᐸᓂᖅᑐᓂᒃ ᓄᓇᒥ ᑎᒍᒥᐊᖅᑎᑯᓐᓂ. ᓇᓪᓕᓯ ᐱᒋᐊᖃᕐᓂᒍᑦᓯ ᐃᓄᑦᓱᖅ ᐊᒻᒪᓗ ᐊᐅᐸᖅᑐᓂᒃ ᐃᑎᒐᓕᒃ ᕼᐃᒻᒥᖃᐅᑎᓂᒃ. ᕼᐃᒻᒥᖃᐅᑎᑦᓴᑎᓐᓂ ᖃᒧᑎᑦᑎᓃᓛᖅᑐᓂ ᐊᑐᐃᓐᓇᕈᑦᑎᒍᓐᓇᕿᑕ. ᐅᑯᐊ special-ᓚᕆᐊᓗᐃᑦ ᓴᓇᐅᕋᖅᑕᐅᓚᐅᖅᑐᐃᑦ ᓱᒧᖓ, cartoonist-ᒧᑦ Tigris, you made these, eh? They're beautiful. So ᕿᒥᕐᕈᕇᖅᑰᑲᐃᓐᓇᑕᓯ ᑖᒃᑯᐊ medals-ᖑᓛᖅᑐᐃᑦ ᓴᓇᓚᐅᖅᑕᖏᑦ ᑖᑦᓱᒧᖓ, ᓴᓇᐅᕋᓚᐅᖅᑕᖏᑦ. ᐅᕕᒃᑲᓅᓕᖓᔪᒥ ᓵᓚᖃᐅᑎᑖᖅᑐᖃᓛᖅᑐᖅ ᐋᑦᑕᒥ ᐃᓄᑉᐸᒃ. ᑕᐃᓐᓇ ᓵᓚᖃᐅᑎᐅᓲᖑᒻᒥᔪᖅ ᐊᕙᑕᒃᑯᑦ ᑐᓂᔨᓲᖑᑦᓱᑎᒃ ᓂᓪᓕᓛᕈᑎᖓᒻᒪᑕ ᖃᐅᔨᒪᙱᑕᕗᑦ, ᐃᓕᖅᑯᓯᕐᒥ ᓄᐃᑕᑎᑦᓯᓂᖅᐹᒧᑦ ᑐᓂᔨᓲᖑᒻᒥᔪᑦ Sportsmanship Award, ᐱᙳᐊᓯᐊᕋᓱᐊᕐᓂᐹᖅ ᑐᓂᔭᐅᓲᖑᒻᒥᔪᑦ. ᐋᑦᑕᒥ ᐃᓄᑉᐸᐅᒃ award. ᑕᐃᓐᓇ, ᐊᓱ. So, good. Good. So, we have a great ᑕᒡᒐᓂ ᐊᕐᕌᒍᕐᒥ ᐱᓇᓱᑦᑎᓯᐊᕆᑦᑐᒐᑕᐅᒐᑦᑕ, ᕿᒧᑦᓯᑏᓪᓗ ᐅᕕᒐᖅᑐᐃᓇᒐᓚᐅᑦᓱᑎᒃ, ᓄᓇᕕᒻᒥᐅᓂᒃ ᑭᒃᑲᑐᖅᓱᑎᒃ, ᐃᕙᒃᑲᓂᕐᒥᒍᑦ, ᐃᓗᓐᓇᖏᓐᓄᓪᓗ ᖃᐅᔨᒪᔭᐅᑎᒐᓱᐊᖅᓱᑎᒃ. ᑕᐃᒪᐃᒻᒪᑦ ᓲᓱᒋᐅᑎᑦᓯᐊᓚᖓᕗᓯ ᓄᓇᓕᓐᓃᓕᒍᑦᓯ, ᐱᑦᓯᐊᓗᓯ ᑭᒃᑲᑐᒐᑦᓯ ᐃᑦᓴᒐᑦᓴᓯᐊᖑᓪᓗᓯ ᐅᕕᒐᖅᑑᓂᖅᓴᓄᑦ ᓄᓇᓕᑦᓯᓄᓪᓗ. ᐊᓕᐊᓱᐊᑦᓯᐊᓛᖅᑯᓯ ᐃᕙᒃᑲᓂᒃ ᐊᓕᐊᓇᖅᑑᕙᒻᒪᑦ, ᓇᑯᕐᒦᓱᖓᓪᓗ ᐊᑭᓂᓯᒥᒃ ᐱᓇᓱᐊᖅᑐᒻᒪᕆᐅᖃᑦᑕᒪᑦ. ᓇᑯᕐᒦᓚᕗᑦ ᐊᑭᓂᓯ. Okay. All right. ᐅᑯᐊ ᐅᕕᓂᕈᐃᑦ, they're better quality this year. ᑖᒃᑯᐊ ᑎᒍᓯᕕᕆᓚᖓᓚᓯ ᓄᕕᖅᓵᑦ ᑖᒃᑯᐊ ᓇᓴᓖᑦ. ᐊᒻᒪᓗ ᐃᒃᑯᐊ ᓂᓪᓕᓰᑦᑐᐃᑦ, maps. Ken, 2X-ᒥ ᕿᓂᕆᑦ. ᕿᒥᕐᕈᕈᓐᓇᑕᓯ ᑕᐃᒃᑯᐊ ᐊᕙᓃᑦᑐᐃᑦ ᐱᑖᕆᓚᖓᔭᓯ. ᐃᓛᓂᐅᙱᑦᑐᖅ, ᑎᑭᓵᕗᑦ ᑕᒻᒪᑕᕕᓂᐅᒻᒪᑕ ᓇᓴᐃᑦ ᒥᑭᔪᕈᓗᐃᑦ, ᐊᒻᒪᓗ ᓴᕖᑦ ᒥᑭᔪᕈᓗᐃᑦ. Butchering knife-ᒥ ᑐᑦᓯᕋᕋᓱᐊᓚᐅᕐᓗᒍ ᒥᑭᔪᐊᐱᒃ ᓴᕕᑦ. ᓇᑯᕐᒦᒃ ᓯᓐᑎᓗᑕᓗ ᐊᓂᒍᐃᑎᖃᑦᑕᕋᑦᑎᒍ ᐅᓪᓗᓯᐊᕌᓗᒻᒧᑦ ᐅᓐᓄᓴᒨᖅᑎᒥᒐᑦᑎᒍᑦ, ᑐᑦᓯ ᐊᒻᒪᓗ ᓂᕿᐊᐱᑦ, ᐊᑦᔨᒌᙱᑐᐃᖃᓪᓗᓈᖅᓯᐅᑎᑦ, ᐃᓄᑦᓯᐅᑎᑦ, ᓱᓇᑦᓯᐅᑎᓪᓗᑭᐊᖅ. ᓇᑯᕐᒦᒃ ᐊᑕᓃ. ᓇᑯᕐᒦᒃ, ᖁᔭᓕᕐᔪᐊᐳᒍᑦ, ᓴᐃᒻᒪᑎᑎᒍᑦ, ᒫᓃᑦᑐᒍᓪᓗ. ᐃᕙᒃᑲᕆᐊᖅᑐᓯᒪᔪᐃᑦ, ᓱᓇᔩᑦ, ᑲᑎᖓᔩᑦ, ᐊᓕᐊᓇᖅᑐᑯᓗᒃ, ᓇᑯᕐᒦᒃ, ᔩᓱᓯ ᐊᑎᖓᒍᑦ. ᐊᒥᓅ. ᓇᑯᕐᒦᒃ. ᑎᑭᓯᒪᔪᐃᑦ ᓯᕗᓪᓕᖅᐹᕈᓘᓪᓗᓯ, ᐃᕙᒃᑲᕆᐊᖅᑐᓯᒪᔪᐃᑦ ᐃᑲᔪᖅᑐᐃᓪᓗ, ᐃᓄᕐᒪᕇᑦ ᑭᖑᓪᓕᐅᒍᓪᓗᑐᑦ, ᓂᕆᑦᓯᐊᓕᖅᑕ, ᐊᓕᐊᓱᖃᑎᒌᓪᓗᑕ. ᓇᑯᕐᒦᒃ. ᓇᑯᕐᒦᒃ, ᓂᕆᑦᓯᐊᕆᑦᓯ. ᓂᕿᙳᐊᕌᓗᐃᑦ. ᐄ. ᓂᕆᒌᖅᓯᒪᓕᑐᐊᕐᒪᑕ ᓇᓚᐅᑦᓵᑎᑦᓯᓲᑦ ᐊᑎᖏᑦ ᐊᒧᔭᐅᖃᑦᑕᑎᓪᓗᒋᑦ. Gavin Malik Bone. George Hawkeye, ᐊᒻᒪᓗ Timothy Arnautu, team number 2. ᑲᖏᖅᓱᓗᐊᕐᒥᐅᖅ Norman Cook Middle School-ᖑᓲᑦ Sandy Yaka ᐊᒻᒪᓗ William Hundero. ᑲᖏᖅᓱᓗᐊᕐᒥᐅᖅ team number 7. ᓇᑯᕐᒦᒃ. ᐱᖓᓱᒋᐊᓪᓚᓂ. One more. Number 1. 30 seconds. ᒪᑭᑦᑕᐃᑦ, ᕼᐊᐃᓐᓇᐅᓕ, ᒪᒪ. ᒪᑭᑦᑕᐃᑦ. Dice. ᐊᑯᓂ ᑲᑎᒪᖃᑦᑕᓚᐅᑲᑦᓱᑎᒃ ᓱᑲᓕᐅᑎᓂᐅᓂᐊᖅᑐᒧᑦ ᐊᑐᐃᓐᓇᕈᖅᑎᓱᑎᒃ, ᕿᒧᑦᓯᑏᑦ ᐊᑐᐃᓐᓇᕈᖅᑎᓲᑦ ᓄᓇᓕᐅᑉ ᓯᕗᕌᓂ. ᕿᐅᓐᓇᑑᓗᓂ ᑕᖃᓇᖅᑑᓂᐊᕐᒥᔪᖅ ᐃᖏᕐᕋᓂᖓ ᐊᓕᐊᓇᖅᑑᓱᓂ ᑎᑭᐅᑎᒐᓱᐊᖅᑕᒥᓄᑦ ᐅᖓᒻᒧᐊᒌᑐᐊᕋᒥᒃ. ᕿᒧᑦᓯᑎᓕᒫᑦ ᕿᖕᒥᒥᓂᒃ ᐊᓅᕆᓲᑦ, ᖃᒧᑎᒥᓂᓪᓗ ᐊᑐᐃᓐᓇᕈᖅᑎᕆᑦᓱᑎᒃ. ᐃᖏᕐᕋᓯᓯᒪᓕᑐᐊᕐᒪᑕ ᐃᓚᖏᑦ ᓄᓇᓕᖏᓪᓗ ᕿᒪᑦᑕᖏᑦ ᕿᓚᓈᖅᓱᑎᒃ ᑐᓴᐅᒪᒐᓱᐊᓲᑦ, ᑖᒃᑯᐊ ᐃᑦᔭᕋᑦᓴᓯᐊᖑᑦᓱᑎᒃ ᓄᑲᖅᓯᓄᑦ ᕿᒧᑦᓯᓕᑐᐊᕐᒪᑕ. ᐃᕙᒃᑲᓐᓂ ᐊᓕᐊᓇᕐᓂᐸᐅᑦᓱᓂᓗ ᑕᑉᐸᓇᐃᓐᓂᐹᑦᓯᐊᖅ ᓄᓇᓕᒻᒧᑦ ᑎᑭᑦᑐᖃᕋᒥ. ᑖᒃᑯᐊ ᐃᓄᐃᑦ ᑕᑯᓐᓈᕈᒪᓗᐹᓘᑦᓱᑎᓪᓗ, ᐱᐊᕋᓕᐹᓘᑦᓱᓂᓪᓗ, ᑕᐃᒪᐃᑦᑑᓱᓂ ᐊᓕᐊᓇᕐᓂᐹᑦᓯᐊᕈᑦᓱᓂ ᓄᓇᓕᒻᒨᑐᖃᕋᒥ, ᑕᑉᐸᓇᐃᓐᓂᐹᑦᓯᐊᕋᒥᔪᖅ ᑖᒃᑯᐊ ᕿᒻᒦᑦ ᐃᓄᓐᓅᓯᒋᓐᓇᑲᓪᓚᓲᕌᓘᒻᒪᑕ. ᐱᐊᕋᓛᕌᐱᓪᓗ ᑲᒃᑲᓛᑦ ᐃᓚᖓᓂ ᐊᒃᐸᓯᑐᐊᕋᒥ, ᕿᒪᑦᓯᒋᐊᑐᐊᕋᒥᓪᓘᓐᓃᑦ ᕿᒻᒦᑦ ᐊᐃᒋᐊᓱᐊᕋᒥᑕ, ᐊᒻᒪᓗ ᑮᔭᐅᓕᐊᖃᖃᑦᑕᓲᒻᒥᓱᑕ ᒥᑭᔪᙴᕐᓂᒃ, ᑖᓐᓇ ᐅᓗᕆᐊᓇᕐᓂᐹᑦᓯᐊᕈᓲᖅ ᓄᓇᓕᒻᒧᑦ ᑎᑭᑦᑐᖃᑐᐊᕋᒥ, ᐱᐊᕋᕐᓂᒃ, ᓴᓇᕐᕕᐊᓯᒪᑦᓯᐊᕋᓱᐊᖏᓐᓇᕆᐊᓲᕈᓗᒍ, ᕿᒻᒦᑦ ᑎᑭᒻᒪᑕ ᓄᓇᓕᒻᒧᑦ. ᐅᓗᕆᐊᓇᕐᓂᐹᖅ ᐃᕙᒃᑲᒥ ᑖᓐᓇ ᑕᑯᓲᕋᓕ, ᐱᐊᕋᓛᐱ ᐊᓐᓄᕌᖏᓪᓗ ᕿᓯᔭᐃᑦ ᑕᒪᒃᑯᐊᕋᓚᐃᑦ ᑲᒥᒃᑲᑐᐃᑦ, ᑕᒪᒃᑯᐊ ᐅᓂᖓᕆᐊᐹᓘᒻᒪᑕ ᕿᒻᒥᒧᑦ, ᑕᐃᒪᐃᑦᑑᓲᖅ ᑕᒪᓐᓇ. ᐃᕙᒃᑲᒥᓕ ᐱᕕᖃᑕᐅᒪ ᖃᓂᙱᑕᐅᒪᓗ, ᕋᓱᐊᑦᓴᐸᓚᖓᓗᖓ, ᐊᓕᐊᖅᑐᐊᓘᒻᒪᑦ, ᐊᓕᐊᖅᑐᐊᓘᑦᓱᑎᓪᓗ ᑕᐃᒃᑯᐊ ᐃᕙᒃᑲᑎᐊᓚᐃᑦ, ᑲᑎᒎᑕᕆᔪᐊᓘᑦᓱᑎᓪᓗ, ᐃᕙᒃᑲᑐᐃᓐᓇᐅᕋᓛᓲᖑᒻᒪᑦ ᑖᓐᓇ ᑲᑎᓂᐊᓗᕋᓗᒍ ᑲᑎᖃᑎᕆᐊᕆᐊᒥ ᐊᓕᐊᖅᑐᐊᓘᒻᒥᒧᑦ, ᑲᑎᒎᑕᕆᑦᓱᑎᓪᓗ, ᐅᓂᒃᑲᐅᑦᓴᓕᐹᓘᑦᓱᑎᓪᓗ ᑖᒃᑯᐊ ᐃᓄᑐᖃᕋᓚᐃᑦ ᐃᓄᒻᒪᕇᑦ ᑕᐃᒪᐃᑦᑑᒻᒥᒻᒪᑕ ᐅᕕᒃᑲᐃᓪᓗ ᐊᖑᑎᙳᐸᓪᓕᐊᓗᐃᓪᓗ, ᐃᓕᑦᓯᕚᓪᓕᓇᖅᑐᐊᓘᑦᓱᓂᓗ ᑕᒪᓐᓇ, ᑲᔪᓯᒍᑎᒋᐊᓗᒍᑎᓐᓇᕋᓛᖅᑕᕋ ᒍᓐᓇᑕᐅᒪ ᐃᕙᒃᑲᓕᕆᓂᕐᒧᑦ ᐃᑲᔪᖅᑎᐅᕆᐊᓪᓚᖁᓚᐅᑕᐅᒪ. ᓇᑯᕐᒦᒃ ᑕᑯᓐᓇᑲᐃᓐᓇᕋᑦᓯ.